ꓬꓲꓼ ꓤ ꓠꓬꓲ ꓤ ꓐꓴ ꓧꓪꓸ ꓧꓪ ꓕꓱ ꓕꓲ ꓠꓽ ꓡꓲꓽ ꓒꓰꓼ ꓐꓰ ꓛꓵꓽ ꓠꓲꓹ ꓢ ꓪ ꓕꓱ ꓗꓪ ꓠꓬ ꓝꓴꓲ ꓗꓪ ꓐꓰ ꓠꓻ ꓓꓴ ꓑ ꓓꓴ ꓡꓰ ꓟ ꓡꓲꓽ ꓒꓰꓼ ꓐꓯ ꓟ ꓔꓯ ꓟꓳꓸ ꓣꓳꓽ ꓠ ꓠꓹ ꓓꓴ ꓬꓰ ꓡꓯ꓿ ꓣꓳꓽ ꓡꓲꓽ ꓒꓰꓼ ꓐꓰ ꓐꓯ ꓕꓯ ꓡꓲꓽ ꓒꓰꓼ ꓘꓴꓽ ꓠꓯꓸ ꓘꓴꓽ ꓗꓪ ꓮꓸ ꓫꓵ ꓚꓬꓹ ꓡ ꓮꓸ ꓫꓵ ꓐ ꓡ꓿ ꓡꓲꓽ ꓒꓰꓼ ꓘꓴꓽ ꓠꓯꓸ ꓘꓴꓽ ꓗꓪ ꓠꓬ ꓥꓳꓽ ꓫꓵꓽ ꓐ ꓥꓳ꓿ ꓝꓮꓲ ꓟꓴꓽ ꓖꓪꓽ ꓞꓳ ꓫꓵꓽ ꓬꓲ ꓟꓴꓽ ꓖꓪꓽ ꓖꓪ ꓙꓰꓽ ꓖꓪ ꓛꓰꓹ ꓙꓰꓽ ꓕꓱ ꓡꓱ ꓫꓵꓽ ꓐ ꓥꓳ꓿ ꓝꓮꓲ ꓜꓽ ꓫꓵꓽ ꓓꓳ ꓫꓵꓽ ꓞꓳ ꓫꓵꓽ ꓕꓲ ꓫꓵꓽ ꓟ ꓬꓲ ꓜꓽˍ ꓟ ꓬꓲ ꓚꓸ ꓜꓽˍ ꓟ ꓬꓲ ꓚꓱꓹ ꓪꓴꓽ ꓒꓬꓽ ꓪꓴꓽ ꓟꓲꓸ ꓤ ꓚꓸ ꓜꓽˍ ꓟ ꓚꓱꓹ ꓕꓱ ꓡꓱ ꓫꓵꓽ ꓟꓲ ꓐ ꓡꓳ꓿ ꓝꓮꓲ ꓮꓸ ꓕꓲ ꓐꓰ ꓐꓯˍ ꓟ ꓞꓳ ꓫꓵꓽ ꓕꓲ ꓫꓵꓽ ꓬꓲ ꓡꓯꓼ ꓒꓯꓹ ꓗꓪ ꓐꓰ ꓫꓬꓻ ꓔ ꓟ ꓣꓱꓽ ꓫꓵꓽ ꓣꓱꓽ ꓙꓰꓽ ꓥ ꓠꓬ ꓐꓳ ꓔ ꓟ ꓟꓴꓽ ꓖꓪꓽ ꓥ ꓠꓬ ꓕꓱ ꓡꓱ ꓫꓵꓽ ꓔꓯ ꓐꓬꓱꓽ ꓫꓬꓻˍ ꓟ ꓕꓱ ꓡꓱ ꓫꓵꓽ ꓟꓲ ꓐ ꓡꓳ꓿ ꓕꓱ ꓟ ꓡꓰ ꓟꓽ ꓞꓲ ꓞꓳ ꓫꓵꓽ ꓕꓲ ꓫꓵꓽ ꓬꓲ ꓡꓲꓽ ꓒꓰꓼ ꓘꓴꓽ ꓠꓯꓸ ꓘꓴꓽ ꓗꓪ ꓥꓳꓽ ꓙꓱ ꓤ ꓟꓴꓽ ꓖꓪꓽ ꓤ ꓮꓽ ꓠꓱ ꓮ ꓒꓵꓽˍ ꓑ ꓗꓪ ꓐꓰ ꓡꓯꓼ ꓒꓯꓹ ꓝꓸ ꓩꓴ ꓡ ꓟ ꓣꓱꓽ ꓗꓳꓸ ꓡ ꓟ ꓟꓸ ꓟꓲꓽ ꓤ ꓟꓴꓽ ꓖꓪꓽ ꓤ ꓕꓱ ꓡꓱ ꓫꓵꓽ ꓟꓲ ꓐ ꓡꓳ꓿ ꓝꓮꓲ ꓖꓪꓽ ꓫꓵꓽ ꓖꓪꓽ ꓙꓰꓽ ꓕꓱ ꓡꓱ ꓫꓵꓽ ꓟꓲ ꓚꓬꓹ ꓡꓳ꓿ ꓕꓱ ꓟ ꓡꓰ ꓟꓽ ꓞꓲ ꓡꓲꓽ ꓒꓰꓼ ꓘꓴꓽ ꓠꓯꓸ ꓘꓴꓽ ꓗꓪ ꓠꓬ ꓞꓳ ꓤ ꓕꓲ ꓣꓳ ꓔꓯ ꓬꓲ ꓮ ꓡꓲ ꓟꓳꓻˍ ꓡ ꓐꓰ ꓐꓯˍ ꓟ ꓬꓲ ꓟꓳꓻ ꓚꓱꓹ ꓥ ꓟꓲ ꓚꓬꓹ ꓡꓳ꓿ ꓣꓳ ꓮꓽ ꓙꓵ ꓞꓳ ꓫꓵꓽ ꓥ ꓔꓯ ꓑꓳꓸ ꓠꓬ ꓕꓱ ꓡꓱ ꓫꓵꓽ ꓙꓳˍ ꓫꓵꓽ ꓡꓰ ꓥꓳ꓿ ꓖꓳ ꓡꓱ ꓠꓬꓲ ꓕꓱ ꓟ ꓠꓬ ꓟꓽ ꓜꓲ ꓡ ꓐꓰ ꓐꓯˍ ꓕꓯ ꓜꓲꓻˍ ꓟ ꓟꓲ ꓙꓳˍ ꓡꓳ꓾ ꓟꓽ ꓜꓲ ꓟ ꓟꓲ ꓙꓳˍ ꓡꓳ꓿ ꓣꓳ ꓟꓴꓽ ꓖꓪꓽ ꓠꓬ ꓞꓳ ꓤ ꓠꓲꓹ ꓟ ꓔꓯ ꓡꓱꓹ ꓔꓴ ꓪꓴ ꓐ ꓡ ꓝꓲˍ ꓡꓳ꓿ ꓖꓪꓽ ꓫꓵꓽ ꓖꓪꓽ ꓙꓰꓽ ꓥ ꓟꓲ ꓞꓳ ꓫꓵꓽ ꓕꓲ ꓫꓵꓽ ꓔꓯ ꓬꓲ ꓠꓬ ꓞꓳ ꓫꓵꓽ ꓕꓲ ꓫꓵꓽ ꓥꓳ ꓐꓰ ꓐꓯ ꓐ ꓡ ꓟ ꓬꓲ ꓫꓬꓼ ꓪꓽ ꓖꓶˍ ꓡꓳ꓿ ꓐꓲ ꓫꓵꓽ ꓜꓲꓻˍ ꓟ ꓮꓽ ꓙꓵ ꓥ ꓟꓲ ꓞꓳ ꓫꓵꓽ ꓕꓲ ꓫꓵꓽ ꓔꓯ ꓮ ꓟꓳ ꓟꓳ ꓛꓲ ꓔꓴ ꓐ ꓡ ꓖꓶˍ ꓡꓳ꓿ ꓖꓳ ꓡꓱ ꓐꓯˍ ꓥ ꓟꓲ ꓡꓲꓽ ꓒꓰꓼ ꓘꓴꓽ ꓠꓯꓸ ꓘꓴꓽ ꓗꓪ ꓠꓬ ꓝꓴꓲ ꓐꓰ ꓐꓯˍ ꓟ ꓞꓳ ꓤ ꓠꓯꓸ ꓘꓴꓽ ꓗꓪ ꓐꓰ ꓓꓳ ꓡ ꓟ ꓑꓶꓸ ꓓꓴ ꓡꓲꓽ ꓒꓰꓼ ꓘꓴꓽ ꓠꓯꓸ ꓘꓴꓽ ꓗꓪ ꓥ ꓟꓲ ꓕꓲ ꓖ ꓕꓲ ꓚꓱꓹ ꓟ ꓠꓬ ꓟꓽ ꓜꓳ ꓫꓵꓽ ꓙꓳˍ ꓐꓷ ꓐꓯˍ ꓟ ꓣꓳ ꓢꓷꓸ ꓠ ꓗꓹ ꓡꓳ꓿ ꓕꓲ ꓐꓱ ꓟ ꓞꓳ ꓫꓵꓽ ꓬꓲ ꓡꓲꓽ ꓒꓰꓼ ꓠꓬ ꓒꓳꓹ ꓔꓴ ꓡꓯꓽ ꓘꓳˍ ꓟ ꓓꓶꓽ ꓡꓯꓽ ꓘꓳˍ ꓟ ꓔꓲꓸ ꓡꓯꓽ ꓘꓳˍ ꓟ ꓬꓲ ꓫꓱꓹ ꓕꓱ ꓡꓱ ꓫꓵꓽ ꓔꓯ ꓪꓴꓽ ꓡ ꓝꓲˍ ꓡꓳ꓿ ꓕꓲ ꓐꓱ ꓟ ꓡꓲꓽ ꓒꓰꓼ ꓟ ꓠꓬ ꓣꓳ ꓔꓱꓹ ꓣꓳ ꓜꓽ ꓣꓳ ꓧꓪ ꓣꓳ ꓜꓽ ꓚꓲ ꓛꓬ ꓞꓳ ꓚꓲ ꓛꓬ ꓡꓰ selfishness ꓐꓰ ꓐꓯˍ ꓟ ꓚꓲ ꓛꓬ ꓐꓱ ꓶˍ ꓡꓰ ꓓꓵꓽ ꓙˍ ꓟ ꓚꓱꓹ ꓔꓯ ꓟꓬꓽ ꓠꓬꓲ ꓪꓴꓽ ꓡ ꓝꓲˍ ꓡꓳ꓿ ꓕꓲ ꓐꓱ ꓟ ꓡꓲꓽ ꓒꓰꓼ ꓟ ꓠꓬ materialism ꓐꓰ ꓐꓯˍ ꓟ ꓝꓮꓲ ꓕꓲ ꓤꓶ ꓐꓯˍ ꓟ ꓟꓽ ꓙꓳ꓾ ꓪꓴ-ꓢ ꓐꓯˍ ꓟ ꓟꓽ ꓙꓳ꓾ ꓕꓱ ꓗꓪ ꓟꓲ ꓠꓯ ꓕꓱ ꓗꓪ ꓡꓰ ꓔꓬ ꓟ ꓮꓽ ꓙꓵ ꓠꓬ ꓣꓱꓽ ꓓꓴ ꓥ ꓜꓽ ꓓꓴ ꓥ ꓗꓪ ꓡꓰ ꓗꓹ ꓞꓲ ꓞꓲ ꓡꓰ ꓔꓬ ꓐꓰ ꓐꓯˍ ꓟ ꓚꓱꓹ ꓔꓯ ꓪꓴꓽ ꓟꓳꓻ ꓡ ꓝꓲˍ ꓟ ꓡꓲꓽ ꓒꓰꓼ ꓟꓲ ꓙꓳˍ ꓡꓳ꓿ ꓕꓲ ꓐꓱ ꓠꓲꓹ ꓟ ꓠꓬ ꓦꓯꓸ ꓠꓲꓹ ꓙꓱꓽˍ ꓟ ꓥꓶˍ ꓟ ꓣꓳꓽ ꓠꓲꓹ ꓟ ꓠꓯꓸ ꓘꓴꓽ ꓗꓪ ꓓꓻˍ ꓟ ꓟꓽ ꓢꓲꓽ ꓟꓽ ꓫꓬ ꓟ ꓔꓯ ꓪꓴꓽ ꓓꓳ ꓡ ꓝꓲˍ ꓟ ꓡꓲꓽ ꓒꓰꓼ ꓥ ꓟꓲ ꓙꓳˍ ꓡꓳ꓿ ꓕꓲ ꓐꓱ ꓟ ꓡꓲꓽ ꓒꓰꓼ ꓟ ꓠꓬ ꓚꓲ ꓛꓬ ꓡꓲꓽ ꓒꓰꓼ ꓡꓰ ꓜꓲꓻ ꓓꓰ ꓡꓰˍ ꓟ ꓒꓵꓽ ꓓꓰ ꓡꓰˍ ꓟ ꓥ ꓢꓲ ꓠꓱꓸ ꓐꓯꓼ ꓡꓲꓽ ꓒꓰꓼ ꓠꓱꓸ ꓐꓯꓼ ꓚꓱꓹ ꓮꓽ ꓙꓵ ꓠꓬ ꓟꓽ ꓥ ꓟ ꓥꓶˍ ꓟ ꓟꓽ ꓜꓲ ꓟ ꓕꓱ ꓡꓱ ꓫꓵꓽ ꓚꓲ ꓛꓬ ꓔꓱꓹ ꓚꓲ ꓛꓬ ꓮꓽ ꓟꓳꓸ ꓟꓳ ꓚꓬꓹ ꓐ ꓡ ꓟ ꓕꓱ ꓡꓱ ꓫꓵꓽ ꓡꓲꓽ ꓒꓰꓼ ꓥ ꓟꓲ ꓙꓳˍ ꓡꓳ꓿ ꓗꓳ ꓡꓱ ꓠꓬꓲ ꓞꓳ ꓤ ꓥ ꓟ ꓑꓶꓸ ꓓꓴ ꓡꓲꓽ ꓒꓰꓼ ꓘꓳꓽ ꓠꓯꓸ ꓘꓳꓽ ꓗꓪ ꓥ ꓟꓲ ꓞꓳ ꓤ ꓗꓪ ꓐꓰ ꓒꓬꓱꓼ ꓡ ꓟ ꓝꓴꓲ ꓠꓬ ꓠꓷꓼ ꓓꓻ ꓟ ꓑꓶꓸ ꓓꓴ ꓝꓴꓲ ꓖꓳ ꓟ ꓔꓯ ꓢꓲꓽ ꓫꓬ ꓡꓰ ꓠꓹ ꓟ ꓠꓬ ꓬꓳ ꓚꓰꓼˍ ꓡꓳ꓿ ꓠꓬꓲꓸ ꓠꓬꓲ ꓘꓴ ꓜꓲ ꓞꓳ ꓠꓬ ꓣꓳ ꓔꓯ ꓢꓲ ꓒꓽ ꓬꓰ-ꓢꓴ ꓔꓯ ꓚꓲ ꓛꓬ ꓙꓵꓻ ꓠꓲꓹ ꓘꓳꓽ ꓠꓯꓸ ꓘꓳꓽ ꓗꓪ ꓓꓵ ꓡ ꓢꓲ ꓠꓬꓲ ꓮꓽ ꓢꓳ ꓒ ꓟꓽ ꓜꓲ ꓟꓽ ꓫꓬ ꓟ ꓔꓯ ꓫꓬꓼ ꓖꓶˍ ꓟ ꓡꓲꓽ ꓒꓰꓼ ꓙꓱ ꓮꓽ ꓙꓵ ꓔꓯ ꓣꓴ ꓦ ꓖꓶ ꓢꓲ ꓠꓬꓲ ꓖꓳ ꓗꓪ ꓪꓴ-ꓢ ꓬꓲ-ꓢꓷ-ꓡꓰ ꓟ ꓪꓴ-ꓢ ꓫꓬꓼ ꓟꓬ ꓡꓰ ꓫꓸ ꓓ ꓝꓲˍ ꓟ ꓡꓲꓽ ꓒꓰꓼ ꓒꓵꓽ ꓡ ꓠꓹ ꓟ ꓐꓱ ꓠꓬꓲꓸ ꓠꓬꓲ ꓗꓽ ꓔ ꓡꓰ ꓘꓴ ꓜꓲ ꓞꓳ ꓠꓬ ꓣꓳ ꓔꓯ ꓕꓵꓼ ꓪꓽ ꓖꓶ ꓔꓬ ꓟ ꓥ ꓡꓳ꓿ ꓢꓲ ꓒꓽ ꓬꓰ-ꓢꓴ ꓬꓲ ꓚꓲ ꓛꓬ ꓡꓰ ꓬꓲ ꓟꓲ ꓠꓯ ꓗꓪ ꓔꓬ ꓕꓯ ꓡꓰ ꓬꓲ ꓠꓬ ꓟꓽ ꓜꓲ ꓟꓽ ꓜꓳ ꓦꓲ-ꓑꓳ-ꓘꓷ-ꓢꓲ ꓐꓯˍ ꓟ ꓗꓶꓸˍ ꓟ ꓕꓲ ꓚꓱꓹ ꓐꓯ ꓠꓬ ꓟꓽ ꓜꓲ ꓟꓽ ꓜꓳ ꓟ ꓡꓲꓽ ꓒꓰꓼ ꓮꓽ ꓙꓵ ꓔꓯ ꓬꓲ ꓫꓬꓻ ꓔꓱꓹ ꓗꓷ ꓟ ꓡꓰ ꓐꓰ ꓠꓬꓲꓸ ꓠꓬꓲ ꓡꓲꓽ ꓒꓰꓼ ꓘꓳꓽ ꓠꓯꓸ ꓘꓳꓽ ꓗꓪ ꓥ ꓟꓲ ꓟꓽ ꓜꓲ ꓟꓽ ꓜꓳ ꓟ ꓟꓽ ꓢꓲꓽ ꓟꓽ ꓫꓬ ꓟ ꓔꓯ ꓪꓴ-ꓢ ꓐꓯ ꓘꓶꓽ ꓗꓪ ꓐꓰ ꓢꓲꓽ ꓫꓬ ꓫꓬꓻ ꓔꓱꓹ ꓗꓷ ꓢꓲ ꓠꓬꓲ ꓮꓽ ꓝꓲꓸ ꓞꓲꓼ ꓚꓲ ꓛꓬ ꓶꓼ ꓖꓪꓽ ꓚꓲ ꓛꓬ ꓟꓳꓽ ꓖꓪꓽ ꓚꓲ ꓛꓬ ꓖꓪ ꓛꓰꓹ ꓚꓱꓹ ꓚꓲ ꓛꓬ ꓥꓳꓽ ꓙꓱ ꓚꓲ ꓛꓬ ꓓꓵꓽ ꓙꓽ ꓚꓱꓹ ꓠꓯꓸ ꓘꓳꓽ ꓗꓪ ꓪꓴ-ꓢ ꓡꓰ ꓓꓵꓽ ꓡ ꓢꓲ ꓠꓬꓲ ꓪꓴ-ꓢ ꓢꓲꓽ ꓫꓬ ꓟ ꓔꓯ ꓘꓳ ꓣ ꓥꓳ ꓐꓯ ꓠꓬ ꓡꓲꓽ ꓒꓰꓼ ꓖꓳ ꓟ ꓠꓬ ꓟꓶ ꓟꓶ ꓐꓲꓽˍ ꓟ ꓜꓲꓻˍ ꓟ ꓡꓲꓽ ꓒꓰꓼ ꓔꓬ ꓟ ꓒꓱ ꓙꓰˍ ꓥꓳ ꓐꓰ ꓗꓹ-ꓕꓳ-ꓡꓲ ꓘꓴ ꓜꓲ ꓞꓳ ꓠꓯꓸ ꓘꓳꓽ ꓗꓪ ꓟꓸ ꓖꓶ ꓚꓱꓹ ꓥ ꓟ ꓖꓳ ꓡꓰ ꓮꓽ ꓢꓲ ꓑꓯꓸ ꓗꓪ ꓐꓰ ꓕꓱ ꓡꓰ ꓐꓯ ꓔ ꓟ ꓥ ꓡꓳ꓿